ꓗꓳꓹ ꓡ ꓟ ꓥꓪ ꓤ ꓟꓶ ꓡꓯꓸ ꓦꓬꓼ ꓠꓬꓲ 16 ꓘꓳꓼ ꓗꓪ ꓥ ꓟꓲ ꓥꓪ ꓖꓳ ꓓꓱ ꓗꓪ ꓐꓱ ꓟꓵ ꓐꓯˍ ꓟ ꓠꓻ ꓓꓴ ꓔꓳꓹ ꓢꓴˍ ꓡꓳ꓿ ꓕꓱ ꓡꓱ ꓠꓻ ꓓꓴ ꓔꓳꓹ ꓢꓴˍ ꓟ ꓖꓳ ꓦꓬꓼ ꓠꓬꓲ ꓗꓪ ꓠꓬ ꓠꓻ ꓓꓴ ꓕꓱ ꓟ ꓠꓯ ꓞꓲꓼ ꓥ ꓟꓲ ꓮꓽ ꓘꓶꓸ ꓬꓲ ꓒꓵꓽ ꓮꓽ ꓘꓶꓸ ꓟꓬꓽˍ ꓟ ꓦꓬꓼ ꓠꓬꓲ ꓥ ꓡꓳ꓿ ꓠꓯ ꓞꓲꓼ ꓕꓱ ꓟ ꓥ ꓟꓲ ꓮꓽ ꓘꓶꓸ ꓓꓳ ꓢꓲ ꓠꓲ ꓠꓻ ꓫꓬ ꓖꓳ ꓗꓳ ꓥ ꓟꓲ ꓠꓻ ꓓꓴ ꓕꓱ ꓟ ꓟꓽ ꓓ ꓬꓰ꓿ ꓗꓸ ꓠꓯꓸ ꓠꓬ ꓟꓸ ꓒ ꓠꓬ ꓮ ꓡꓲ ꓐꓰ ꓐꓯˍ ꓡꓳ ꓐꓰ ꓐꓯ ꓠꓬ ꓠꓴ ꓠꓻ ꓓꓴ ꓕꓱ ꓟ ꓠꓬ ꓠꓯ ꓞꓲꓼ ꓓꓳ ꓢꓲ ꓓ ꓬꓰˍ ꓟ ꓕꓲ ꓝꓸ ꓟ ꓥ꓿ ꓠꓴ ꓐꓱ ꓟꓵ ꓠꓹ ꓟ ꓕꓱ ꓟ ꓠꓬ ꓟꓽ ꓓ ꓬꓰ ꓗꓴꓸ ꓟ ꓐꓱ ꓟꓵ ꓠꓻ ꓫꓵꓽ ꓕꓲ ꓫꓵꓽ ꓥ ꓐ꓿ ꓖꓳ ꓟ ꓑꓳꓸ ꓓꓴ ꓥꓳ ꓡꓳꓸ ꓓꓴ ꓟꓽ ꓙꓳ ꓐꓰ ꓬꓲ ꓠꓬ ꓕꓱ ꓡꓱ ꓐꓯˍ ꓡꓳ꓿ ꓥꓪ ꓥ ꓟꓲ ꓕꓱ ꓟ ꓑ ꓙꓽˍ ꓕꓯ ꓮꓽ ꓘꓶꓸ ꓠꓲꓹ ꓟ ꓫꓸ ꓡꓳ꓿ ꓠꓹ ꓟ ꓥ ꓟꓲ ꓬꓲ ꓘꓳꓼ ꓬꓲ ꓟꓲ ꓗꓷ ꓬꓰˍ ꓟ ꓑꓳꓸ ꓓꓴ ꓠꓲꓹ ꓟ ꓘꓴꓽ ꓠꓯꓸ ꓗꓪ ꓪꓴꓽ ꓧꓶ ꓓꓴ ꓠꓲꓹ ꓟ ꓫꓸ ꓓꓴ ꓤ ꓟꓶ ꓡꓯꓸ ꓕꓲ ꓣꓳ ꓐꓰ ꓐꓯ ꓢꓲ ꓠꓲ ꓗꓹ ꓛꓲ ꓛꓲ ꓟꓽ ꓔꓬ ꓪ ꓦ ꓗꓪ ꓓꓶꓽ ꓡꓯꓽ ꓘꓳ ꓓꓴ ꓕꓱ ꓡꓱ ꓗꓷ ꓡ ꓕꓯ ꓥꓪ ꓥ ꓟꓲ ꓕꓱ ꓡꓱ ꓫꓵꓽ ꓫꓵꓽ ꓪꓴ ꓔꓳꓹ ꓜꓳꓽˍ ꓟ ꓗꓪ ꓐꓰ ꓦ ꓙ ꓖꓴ ꓗꓪ ꓮꓽ ꓘꓶꓸ ꓙ ꓜꓲꓼ ꓡ ꓟ ꓥ ꓡꓳ꓿ ꓖꓳ ꓠꓬ ꓕꓱ ꓡꓱ ꓣꓳ ꓕꓲ ꓤꓶꓻ ꓗꓪ ꓕꓱ ꓡꓱ ꓠꓲꓹ ꓟ ꓫꓸ ꓓꓴ ꓪꓴꓽ ꓧꓶ ꓓꓴ ꓔꓳꓹ ꓜꓳꓽˍ ꓟ ꓕꓱ ꓟ ꓥ ꓟꓲ ꓣꓳ ꓔꓯ ꓪꓴ-ꓢ ꓡꓰ ꓦ ꓗꓪ ꓪꓴꓽ ꓡ ꓝꓲ ꓠꓲꓹ ꓫꓵˍ ꓟ ꓑꓳꓸ ꓓꓴ ꓥ ꓡꓳ꓿ ꓠꓸ ꓐ ꓕꓲ ꓣꓳ ꓔꓯ ꓦ ꓗꓪ ꓪꓴꓽ ꓡ ꓝꓲ ꓓꓴ꓾ ꓠꓸ ꓐ ꓠꓬꓲꓽ ꓠꓬ ꓪꓴ-ꓢ ꓙꓴꓽ ꓬꓲ ꓢꓷꓸ ꓓꓴ꓾ ꓠꓸ ꓐ ꓢ ꓠꓬ ꓪꓴ-ꓢ ꓡꓰ ꓟꓲꓽ ꓠꓲ ꓙꓻ ꓡꓯꓽ ꓘꓳ ꓢꓲ ꓪꓴ-ꓢ ꓔꓯ ꓟꓲꓽ ꓠꓲ ꓠꓲꓹ ꓠꓵ ꓗꓴꓸ ꓡ ꓠꓹ ꓟ ꓐꓱ ꓶ ꓪ ꓪꓴ ꓘꓳꓹ ꓗꓴꓸ ꓡ ꓠꓹ ꓟ ꓐꓱ ꓶ ꓥ ꓡꓳ꓿ ꓮꓽ ꓙꓵ ꓡꓰ ꓠꓬ ꓣꓳ ꓐꓱ ꓶ ꓙꓲ ꓖꓴ ꓙꓳˍ ꓡꓳ ꓐꓰ ꓢꓯꓼ ꓖꓶ ꓠꓲꓹ ꓫꓵˍ ꓡꓳ꓿ ꓖꓳ ꓡꓱ ꓠꓬ ꓥꓪ ꓕꓱ ꓡꓱ ꓠꓻ ꓓꓴ ꓙꓳˍ ꓟ ꓑꓳꓸ ꓓꓴ ꓥꓪ ꓠꓬ ꓮꓽ ꓘꓶꓸ ꓠꓲꓹ ꓟ ꓫꓸ ꓡꓳ꓿ ꓖꓳ ꓡꓱ ꓥ ꓟꓲ ꓪꓴ-ꓢ ꓐꓯ ꓘꓶ ꓔꓯ ꓥꓪ ꓙꓱˍ ꓡꓳ꓿ ꓟꓲ ꓠꓯ ꓢꓷꓸ ꓠꓲꓹ ꓗꓪ ꓐꓰ ꓥꓪ ꓬꓰ ꓠꓹ ꓟ ꓟꓲꓽ ꓥꓪ ꓮꓽ ꓙꓵ ꓬꓰ ꓖꓳ꓿ ꓮ ꓟꓶ ꓠꓬ ꓪꓴ-ꓢ ꓔꓯ ꓥꓪ ꓡꓯꓼ ꓒꓯꓹ ꓡꓯꓼ ꓙꓱ ꓖꓶˍ ꓥꓳ ꓐꓯ ꓢꓲ ꓠꓲ ꓥꓪ ꓓꓵꓽ ꓙꓽ ꓞꓷꓹ ꓟ ꓖꓳ ꓕꓲ ꓠꓬꓲ ꓗꓪ ꓥꓪ ꓮꓽ ꓐ ꓥ ꓟꓲ ꓥꓪ ꓔꓯ ꓐꓯˍ ꓡꓳ꓿ ꓳ ꓠꓴ ꓠꓽ ꓠꓲ ꓠꓴ ꓓꓵꓽ ꓙꓽ ꓞꓷꓹ ꓐꓯ ꓥ ꓟꓲ ꓓꓵꓽ ꓙꓽ ꓞꓷꓹ ꓖꓳ ꓥ ꓟꓲ ꓠꓯ ꓞꓲꓼ ꓓꓳꓻˍ ꓟ ꓔꓯ ꓠꓽ ꓠꓲ ꓕ ꓠꓽ ꓬꓰ ꓥꓳ ꓐꓰ ꓥꓪ ꓔꓯ ꓕꓱ ꓡꓱ ꓠꓲꓹ ꓗꓴ ꓖꓶˍ ꓡꓳ꓿ ꓖꓳ ꓥ ꓟꓲ ꓥꓪ ꓮꓽ ꓐ ꓔꓯ ꓐꓯˍ ꓥꓳ꓿ ꓫꓵꓻˍ ꓥ ꓟꓲ ꓢꓯꓸ ꓥ ꓟꓲ ꓪꓴ-ꓢ ꓠꓲꓹ ꓡꓶꓽ ꓥꓪ ꓡꓯꓼ ꓙꓱˍ ꓥꓳ꓿ ꓮ ꓟꓶ ꓗꓪ ꓐꓲ ꓠꓬ ꓥꓪ ꓦꓰꓼ ꓔꓴˍ ꓥꓳ ꓐꓰ ꓐꓯ ꓢꓲ ꓠꓲ ꓦꓰꓼ ꓔꓴˍ ꓡꓳ꓿ ꓮ ꓡꓲ ꓐꓰ ꓦꓰꓼ ꓔꓴˍ ꓡꓳ꓿ ꓪꓴ-ꓢ ꓐꓯ ꓘꓶ ꓔꓯ ꓥꓪ ꓙꓱˍ ꓡꓳ꓿ ꓪꓴ-ꓢ ꓠꓬ ꓥꓪ ꓖꓳ ꓓꓱ ꓔꓯ ꓚꓰꓼ ꓔ ꓡꓳ꓿ ꓖꓳ ꓟ ꓑꓳꓸ ꓓꓴ ꓥꓪ ꓖꓳ ꓓꓱ ꓘꓴꓽ ꓠꓯꓸ ꓗꓪ ꓟꓽ ꓙꓲ ꓟ ꓔꓯ ꓥ ꓟꓲ ꓬꓲ ꓫꓵꓽ ꓬꓲ ꓫꓬꓹ ꓖꓶ ꓐ ꓡ ꓡꓳ꓿ ꓥꓪ ꓙꓱˍ ꓡꓳ ꓐꓰ ꓐꓯ ꓢꓲ ꓠꓲ ꓪꓴ-ꓢ ꓐꓯ ꓘꓶ ꓔꓯ ꓥꓪ ꓟꓷꓽ ꓠꓷꓹ ꓗꓪ ꓐꓰ ꓐꓯ ꓓꓳ ꓡꓳ꓿ ꓣꓳ ꓙꓱˍ ꓟ ꓔꓯ ꓣꓳ ꓟꓷꓽ ꓠꓷꓹ ꓗꓪ ꓐꓰ ꓐꓯ ꓓꓳ ꓠ ꓗꓹ ꓡꓳ꓿ ꓖꓳ ꓟ ꓑꓳꓸ ꓓꓴ ꓠꓬꓲꓸ ꓠꓬꓲ ꓣꓳ ꓮ ꓡꓲ ꓙꓱˍ ꓠꓬ ꓮ ꓡꓲ ꓒꓲꓼ ꓡ ꓡꓳ꓿ ꓮ ꓡꓲ ꓐꓯ ꓓꓳ ꓠꓬ ꓮ ꓡꓲ ꓒꓲꓼ ꓡ ꓡꓳ꓿ ꓥꓪ ꓖꓳ ꓓꓱ ꓘꓴꓽ ꓠꓯꓸ ꓗꓪ ꓐꓱ ꓟꓵ ꓠꓻ ꓓꓴ ꓕꓱ ꓟ ꓕꓯꓼ ꓢꓳ ꓗꓪ ꓡꓯꓼ ꓒꓯꓹ ꓙꓰ ꓢꓲ ꓠꓲ ꓥꓪ ꓖꓳ ꓓꓱ ꓕꓱ ꓟ ꓔꓯ ꓐꓹ ꓐ ꓪꓴ-ꓢ ꓠꓬ ꓬꓲ ꓫꓵꓼ ꓚꓰꓼ ꓖꓶ ꓐ ꓡ ꓡꓳ꓿ ꓦꓬꓼ ꓠꓬꓲ ꓬꓲ ꓫꓵꓽ ꓚꓰꓼ ꓖꓶ ꓐ ꓡ ꓟ ꓡꓰ ꓐꓰ ꓥꓪ ꓖꓳ ꓓꓱ ꓔꓯ ꓥ ꓟꓲ ꓬꓲ ꓫꓵꓽ ꓚꓰꓼ ꓖꓶ ꓐ ꓡ ꓡꓳ꓿ ꓥꓪ ꓖꓳ ꓓꓱ ꓘꓴꓽ ꓠꓯꓸꓼ ꓗꓪ ꓙꓳˍ ꓟ ꓐꓬꓱꓼ ꓟꓵ ꓕꓱ ꓟ ꓔꓯ ꓥ ꓟꓲ ꓬꓲ ꓫꓵꓽ ꓚꓰꓼ ꓖꓶ ꓐ ꓡ ꓡꓳ꓿ ꓖꓳ ꓟ ꓑꓳꓸ ꓓꓴ ꓥꓪ ꓐꓬꓱꓼ ꓟꓵ ꓘꓴꓽ ꓠꓯꓸꓼ ꓗꓪ ꓠꓻ ꓓꓴ ꓓꓵꓽ ꓡ ꓟ ꓠꓻ ꓠꓲꓽ ꓕꓱ ꓟ ꓔꓯ ꓥꓪ ꓟꓽ ꓘꓳ ꓣꓴ꓿ ꓬꓰ-ꓢꓴ ꓟꓲ ꓗꓪ ꓐꓰ ꓠꓴ ꓔꓯ ꓖꓼ ꓓꓳ ꓖꓶˍ ꓥꓳ꓿ ꓬꓰ-ꓢꓴ ꓟꓲ ꓗꓪ ꓐꓰ ꓠꓴ ꓔꓯ ꓥꓪ ꓕꓵꓼ ꓪꓽ ꓖꓶˍ ꓥꓳ ꓐꓯ ꓢꓲ ꓠꓲ ꓕꓲ ꓠꓬꓲ ꓕꓲ ꓠꓬꓲ ꓥꓪ ꓐꓬꓱꓼ ꓟꓵ ꓕꓯꓽ ꓢꓴ ꓗꓪ ꓡꓯꓼ ꓒꓯꓹ ꓙꓰ ꓢꓲ ꓠꓲ ꓪꓽ ꓘꓴ ꓖꓶ ꓥꓳ ꓙꓱꓽ ꓖꓶ ꓢꓲ ꓠꓲ ꓪꓴ-ꓢ ꓥꓪ ꓔꓯ ꓦꓬꓼ ꓠꓬꓲ ꓬꓲ ꓫꓵꓽ ꓖꓶ꓾ ꓪꓴ-ꓢ ꓠꓴ ꓔꓯ ꓫꓸ ꓟꓳ꓾ ꓥꓪ ꓖꓳ ꓓꓱ ꓔꓯ ꓥ ꓟꓲ ꓠꓴ ꓠꓬ ꓬꓲ ꓫꓵꓽ ꓑꓶ ꓖꓶ ꓐ ꓡ ꓟ ꓪꓴ-ꓢ ꓥ ꓡꓳ ꓐꓯˍ ꓟ ꓥꓪ ꓙꓱꓽˍ ꓡꓳ꓿ ꓥꓪ ꓐꓬꓱꓼ ꓟꓵ ꓥ ꓟꓲ ꓓꓻ ꓬꓰˍ ꓥꓳ ꓐꓰ ꓥꓪ ꓙꓱꓽˍ ꓡꓳ ꓐꓰ ꓐꓯ ꓢꓲ ꓠꓲ ꓕꓲ ꓠꓬꓲ ꓕꓲ ꓠꓬꓲ ꓥꓪ ꓠꓬ ꓕꓱ ꓡꓱ ꓟꓷꓽ ꓠꓷꓹ ꓗꓪ ꓐꓰ ꓐꓯ ꓓꓳˍ ꓡꓳ꓿ ꓕꓱ ꓡꓱ ꓐꓯ ꓓꓳˍ ꓟ ꓮꓽ ꓘꓶꓸ ꓟꓽ ꓟꓵ ꓫꓵ ꓕꓯ ꓥꓪ ꓖꓳ ꓓꓱ ꓘꓴꓽ ꓠꓯꓸꓼ ꓗꓪ ꓠꓻ ꓓꓴ ꓕꓯ ꓟ ꓠꓬ ꓣꓴ ꓡꓳ ꓖꓶˍ ꓟ ꓡꓰ ꓐꓰ ꓓꓻ ꓬꓰ ꓢꓲ ꓠꓲ ꓥꓪ ꓔꓯ ꓫꓱꓹ ꓥꓳ ꓐꓰ ꓥꓳ ꓡꓳꓸ ꓢꓴ ꓥꓪ ꓛꓳꓽ ꓒꓯꓹ ꓕꓲ ꓐꓱ ꓢꓴ ꓠꓬ ꓫꓵꓻ ꓘꓶꓽ ꓬꓰꓳ꓿ ꓮ ꓟꓶ ꓥꓪ ꓠꓬ ꓟꓽ ꓫꓵ ꓫꓵ ꓐꓰ ꓪꓴ-ꓢ ꓟꓲꓽ ꓬꓰ ꓪ ꓡꓳ꓿ ꓢꓷꓸ ꓙ ꓟꓳ ꓙ ꓪ ꓡꓳ꓿ ꓠꓬꓲꓸ ꓠꓬꓲ ꓥꓪ ꓔꓳꓹ ꓢꓴˍ ꓟ ꓕꓱ ꓟ ꓗꓪ ꓐꓰ ꓢꓷꓸ ꓙ ꓟꓳ ꓙ ꓟ ꓗꓪ ꓐꓰ ꓠꓴ ꓪꓽ ꓐꓱ ꓶ ꓥ ꓟꓲ ꓢꓯꓼ ꓪꓽ ꓒꓲꓼ ꓡ ꓥꓳ ꓐꓰ ꓙꓱꓽˍ ꓡꓳ꓿ ꓖꓳ ꓟ ꓑꓳꓸ ꓓꓴ ꓠꓬꓲꓸ ꓠꓬꓲ ꓣꓳ ꓪꓴ-ꓢ ꓦ ꓡꓱ ꓢꓴ ꓐꓴ ꓬꓲꓼ ꓤ ꓠꓬꓲ ꓤ ꓐꓴ ꓣꓳ ꓠꓬ ꓪ ꓔꓲ ꓕꓯꓽ ꓢꓳ ꓟ ꓪ ꓔꓲ ꓶꓻ ꓙꓳ ꓫꓱꓹ ꓙꓳˍ ꓟ ꓟꓲ ꓓꓳꓽ ꓙꓳˍ ꓟ ꓪꓽ ꓠꓬꓲˍ ꓟ ꓪꓴ-ꓢ ꓡ ꓞꓳ ꓥ ꓡꓳ꓿ ꓣꓳ ꓟꓷꓽ ꓠꓷꓹ ꓗꓪ ꓐꓰ ꓐꓯ ꓓꓳ ꓖꓶˍ ꓟ ꓔꓯ ꓪꓴ-ꓢ ꓢꓲꓽ ꓫꓬ ꓟ ꓦ ꓠꓬ ꓠ ꓠꓹ ꓢꓲ ꓠꓲ ꓟꓲꓽ ꓬꓰˍ ꓡꓳ꓿ ꓟꓴꓽ ꓗꓪ ꓟꓲ ꓠꓯ ꓚꓬꓹ ꓕꓯ ꓐꓹ ꓐ ꓪꓴ-ꓢ ꓐꓯ ꓘꓶ ꓐꓯ ꓓꓳ ꓡ ꓟ ꓕꓯ ꓟ ꓔꓯ ꓢꓲꓽ ꓫꓬ ꓟ ꓦ ꓠꓬ ꓮ ꓶꓸ ꓧꓴ ꓔꓯ ꓮ ꓶꓸ ꓟ ꓡꓰ ꓟꓵ ꓢꓲ ꓠꓲ ꓟꓵ ꓪꓴꓽ ꓡ ꓟ ꓡꓰ ꓐꓰ ꓠꓬꓲꓸ ꓠꓬꓲ ꓣꓳ ꓐꓯˍ ꓟ ꓐꓯ ꓘꓶ ꓔꓯ ꓥ ꓟꓲ ꓢꓲꓽ ꓫꓬ ꓟ ꓦ ꓠꓬ ꓣꓴ ꓢꓲ ꓠꓲ ꓟꓲꓽ ꓬꓰ ꓠꓲꓹ ꓫꓵˍ ꓡꓳ꓿ ꓖꓳ ꓟ ꓑꓳꓸ ꓓꓴ ꓠꓬꓲꓸ ꓠꓬꓲ ꓣꓳ ꓐꓯˍ ꓟ ꓐꓯ ꓘꓶ ꓙꓲˍ ꓟ ꓮꓽ ꓟꓬꓹ ꓐꓯ ꓓꓳ ꓐ ꓡ ꓝꓲ꓿ ꓙꓵꓻ ꓠꓲꓹ ꓗꓪ ꓐꓰ ꓙꓲˍ ꓟ ꓐꓯ ꓘꓶ ꓮꓽ ꓟꓬꓹ ꓐꓯ ꓓꓳ ꓕꓯ ꓠꓬ ꓢꓲꓽ ꓫꓬ ꓟ ꓦ ꓠꓬ ꓗꓹ ꓛꓲ ꓢꓲ ꓠꓲ ꓟꓲꓽ ꓬꓰ ꓡ ꓥꓳ꓿ ꓠꓬꓲꓸ ꓠꓬꓲ ꓣꓳ ꓠꓬ ꓟꓽ ꓙꓲ ꓠꓲꓹ ꓟ ꓫꓸ ꓢꓲ ꓠꓲ ꓟꓽ ꓙꓲ ꓟ ꓡꓯꓼ ꓐꓯ ꓓꓳ ꓠꓲ ꓐꓰ ꓐꓯ ꓕꓯ ꓠꓬ ꓠꓲꓽ ꓪ ꓔꓲ ꓢ ꓕꓯ ꓠꓬ ꓗꓹ ꓛꓲ ꓢꓲ ꓠꓲ ꓖꓳ ꓐꓯ ꓘꓶ ꓔꓯ ꓣꓴ ꓢꓲ ꓠꓲ ꓥꓳ ꓥꓳ ꓠꓴ ꓠꓬ ꓞꓳ ꓫꓸ ꓥꓳ꓾ ꓠꓴ ꓠꓬ ꓞꓳ ꓙꓲꓽ ꓥꓳ꓾ ꓠꓴ ꓠꓬ ꓟꓽ ꓒꓲꓼ ꓐ ꓡꓳ꓾ ꓠꓴ ꓠꓬ ꓠꓴ ꓤ ꓠꓱ ꓐꓴ ꓠꓬ ꓠꓴ ꓦꓲ ꓕꓴ ꓠꓬ ꓠꓴ ꓜꓲ ꓠꓬ ꓠꓴ ꓘꓹ ꓠꓬ ꓐꓯ ꓢꓲ ꓠꓲ ꓠꓲꓽ ꓪ ꓔꓲ ꓢ ꓔꓯ ꓗꓹ ꓛꓲ ꓥꓳ꓿ ꓖꓳ ꓟ ꓑꓳꓸ ꓓꓴ ꓠꓬꓲꓸ ꓠꓬꓲ ꓣꓳ ꓐꓯ ꓓꓳˍ ꓟ ꓐꓯ ꓘꓶ ꓠꓬ ꓪꓽ ꓠꓬꓲˍ ꓡꓳ꓿ ꓖꓳ ꓟ ꓑꓳꓸ ꓓꓴ ꓠꓬꓲꓸ ꓠꓬꓲ ꓣꓳ ꓐꓯ ꓓꓳˍ ꓟ ꓐꓯ ꓘꓶ ꓗꓪ ꓐꓰ ꓪꓴ-ꓢ ꓔꓯ ꓗꓹ ꓛꓲ ꓝꓲ ꓡꓯ꓾ ꓣꓳ ꓒ ꓕꓲ ꓗꓪ ꓣꓳ ꓠꓴ ꓛꓳ ꓕꓲ ꓛꓳ ꓐꓴ ꓔꓯ ꓗꓹ ꓛꓲ ꓝꓲ ꓡꓯ꓾ ꓣꓳ ꓤ ꓫꓱꓹ ꓤ ꓠꓱ ꓐꓳ ꓐꓱ ꓶ ꓤ ꓫꓱꓹ ꓤ ꓒꓲꓼ ꓡ ꓝꓲ꓾ ꓣꓳ ꓐꓱ ꓶ ꓤ ꓫꓱꓹ ꓤ ꓒꓲꓼ ꓡ ꓝꓲ꓾ ꓧꓪꓸ ꓬꓰ ꓓꓴ ꓒꓲꓼ ꓡ ꓝꓲ ꓐꓰ ꓠꓱ ꓠꓲꓹ ꓗꓪ ꓐꓰ ꓢꓯꓼ ꓖꓶ ꓩꓴ ꓡ ꓡꓳ꓿